ꓛꓳꓽ ꓒꓯꓹ ꓞꓳ ꓤ ꓗꓳ ꓡꓳ ꓗꓪ ꓖꓶ ꓣꓱꓽ ꓟꓽ ꓬꓰ ꓐꓯ ꓓꓴ ꓟ ꓠꓽ ꓕꓲ ꓔꓲ ꓥ ꓪ꓿ ꓳ ꓟ ꓑꓶꓸ ꓓꓴ ꓠꓲ ꓓꓳ ꓙꓰ 15 ꓕꓱ 23 ꓝꓲˍ ꓐꓰ 24 ꓝꓲ ꓗꓪ ꓠꓲ ꓮ ꓠꓯ ꓟ-ꓣ ꓗꓪ ꓬꓲ ꓪꓽ ꓛꓲ ꓬꓰ ꓕꓽ ꓖꓳ ꓗꓪ ꓬꓲ ꓙꓬ ꓟ ꓘꓪ ꓠꓬꓲ ꓓꓳ ꓟꓽ ꓓ ꓟ ꓑꓶꓸ ꓓꓴ ꓖꓳ ꓡꓱ ꓠꓬꓲ ꓙꓳ ꓖꓳ ꓕꓲ ꓔꓳ ꓔꓯ ꓟ-ꓣ ꓐꓰ ꓟꓬꓱ ꓖꓶ ꓗꓷ ꓐꓯ꓿ 24 ꓝꓲ ꓗꓪ ꓠꓽ ꓠꓲ ꓖꓳ ꓕꓯ ꓑ ꓫꓬꓼ ꓐꓴ ꓠꓬ ꓟꓳ-ꓫꓲ ꓔꓯ ꓵ ꓠꓴ ꓢꓲ ꓠꓲ ꓥꓪ ꓠꓴ ꓮꓸ ꓫꓵ ꓓꓳ ꓠꓯꓹ ꓡ ꓐꓯ ꓠꓬꓲ ꓳ ꓡꓰ ꓵ ꓠꓴ ꓡꓳ꓿ ꓥꓳ ꓬꓲ ꓙꓬ ꓒ ꓢ-ꓔ ꓠꓽ ꓠꓲ ꓵ ꓠꓴ ꓠꓹ ꓔ ꓫꓵ ꓔꓲ ꓥꓳ ꓬꓲ ꓪꓽ ꓖꓶ ꓠꓲ ꓥꓳ ꓡꓰ ꓣꓳ ꓡꓰ ꓠꓲ ꓬꓲ ꓙꓬ ꓒ ꓢ-ꓔ ꓠꓽ ꓠꓲ ꓥ ꓛꓲ ꓛꓲ ꓤ ꓕꓲ ꓗꓶꓸ ꓓꓳ ꓪ ꓕꓽ ꓢꓲ ꓠꓲ ꓢꓯꓼ ꓗ ꓬꓰ ꓪ ꓡꓰ ꓬꓲ ꓪꓽ ꓖꓶ ꓠꓲ ꓙ ꓖꓴ ꓫꓱꓽ ꓠꓲ ꓡꓰ ꓪꓴꓽ ꓧꓶ ꓓꓳ ꓟ ꓗꓪ ꓬꓲ ꓙꓬ ꓟ ꓘꓪ ꓠꓲ ꓗ ꓡ ꓕꓽ ꓠꓽ ꓠꓲ ꓳ ꓠꓲ ꓳ ꓠꓲ ꓡ ꓐꓷˍ ꓥꓳ꓿ ꓥ ꓖꓶ ꓕꓲ ꓔꓲ ꓓꓵꓽ ꓙ ꓬꓲ ꓔꓬ ꓟꓲ ꓠꓯ ꓫꓵꓽ ꓘꓪ ꓕꓲ ꓒꓳꓹ ꓗꓪ ꓚꓳ ꓓꓵꓽ ꓙ ꓠꓯ ꓖꓳ ꓡꓱ ꓥ ꓟꓲ ꓟꓽ ꓥ ꓢꓲꓽ ꓐꓷ ꓕꓲ ꓳ ꓠꓴ ꓓꓳ ꓟ ꓔꓯ ꓠꓲ ꓔꓶ ꓔꓲ ꓟꓽ ꓠꓴ ꓐꓯˍ ꓟ ꓑꓶꓸ ꓓꓴ ꓠꓲ ꓟꓽ ꓥ꓿ ꓬꓲ ꓪꓽ ꓳ ꓠꓴ ꓟ ꓡꓲ ꓫꓵꓽ ꓕꓲ ꓫꓵꓽ ꓕꓲ ꓟ ꓠꓽ ꓠꓲ ꓟꓽ ꓥ꓿ ꓬꓲ ꓙꓬ ꓢꓲꓽ ꓟ ꓑꓶꓸ ꓓꓴ ꓠꓲ ꓳ ꓠꓴ ꓗꓷꓳ ꓕꓲ ꓡꓰ ꓐꓯˍ꓿ ꓖꓳ ꓟ ꓑꓶꓸ ꓓꓴ ꓠꓲ ꓮꓸ ꓫꓵˍ ꓟꓲ ꓬꓲ ꓐ ꓡ ꓟ ꓔꓯ ꓬꓲ ꓪꓽ ꓟꓲ ꓡꓰ ꓗꓷꓳ ꓢꓲ ꓒꓽ ꓬꓲ ꓧꓳꓽ ꓧꓪ ꓪꓴ-ꓢ ꓠꓽ ꓠꓲ ꓮꓸ ꓫꓵ ꓕꓲ ꓫꓵ ꓡꓰ ꓬꓲ ꓙ ꓐ ꓡ ꓥ ꓐꓯ ꓓꓳ ꓟ ꓔꓯ ꓠꓲ ꓟꓲ ꓡꓰ ꓗꓷꓳ꓿ 40 ꓘꓳꓽ ꓟ ꓠꓯꓸꓼ ꓗꓪ ꓧꓳꓽ ꓚꓳ ꓔꓬ ꓟ ꓙ ꓖꓴ ꓘꓴꓽ ꓠꓯꓸꓼ ꓗꓪ ꓬꓲ ꓪꓽ ꓔꓯ ꓬꓲ ꓖꓶ ꓗꓷ ꓟ ꓙꓲꓽ ꓓꓴ ꓮꓽ ꓙꓵ ꓔꓯ ꓬꓲ ꓪꓽ ꓟꓲ ꓗꓷꓳ꓿ ꓢꓲꓽ ꓟ ꓑꓶꓸ ꓓꓴ ꓳ ꓠꓴ ꓗꓷꓳ꓿ ꓖꓳ ꓕꓽ ꓠꓽ ꓠꓲ ꓮ ꓡꓲ ꓡꓰ ꓬꓰ ꓟꓽ ꓙꓲ ꓬꓰꓳ ꓟꓽ ꓥ꓿ ꓟꓽ ꓙꓲ ꓬꓰ ꓗꓷꓳ꓿ ꓓꓵꓽ ꓙ ꓒꓳꓹ ꓬꓲꓼ ꓡ ꓟ ꓟꓽ ꓙꓳ꓿ ꓟꓽ ꓓꓵꓽ ꓙ ꓛꓲ ꓡ ꓢꓲ ꓠꓲ ꓳ ꓠꓴ ꓓꓴ ꓟ ꓔꓲ ꓳ ꓠꓴ ꓓꓴ ꓟ ꓗꓷ ꓡ ꓕꓽ ꓠꓽ ꓠꓲ ꓮ ꓡꓲ ꓐꓯ ꓡꓰ ꓠꓲ ꓪꓴ-ꓢ ꓟꓲꓽ ꓙꓬ ꓠꓯꓸꓼ ꓗꓪ ꓳ ꓠꓴ ꓢꓴ ꓥ ꓕ ꓑꓳꓸ ꓠꓽ ꓠꓲ ꓟꓶꓽ ꓬꓰ ꓓꓴ ꓟ ꓓꓰꓽ ꓔꓲ ꓥ ꓐꓯ ꓓꓴ ꓟ ꓠꓽ ꓠꓲ ꓕꓲ ꓗꓪ ꓔꓲ ꓢꓷ ꓪ ꓓ ꓐꓷ꓿ ꓖꓳ ꓟ ꓑꓶꓸ ꓓꓴ ꓠꓲ ꓬꓲ-ꓢꓷ-ꓡꓰ ꓐꓴ ꓤꓶꓻ ꓦꓬꓼ ꓠꓬꓲ ꓠꓯꓸꓼ ꓗꓪ ꓠꓽ ꓠꓲ ꓮ ꓟꓬ ꓙꓵꓹ ꓫꓵꓽ ꓗꓪ ꓧꓳꓽ ꓙꓰˍ ꓟꓲ ꓙ ꓖꓴ ꓗꓪ ꓫꓸ ꓓꓴ ꓟ ꓔꓯ ꓔꓳꓹ ꓜꓳꓽ ꓡ ꓕꓯ ꓬꓲ ꓪꓽ ꓮꓽ ꓟꓬꓹ ꓧꓪ ꓳ ꓠꓴ ꓗꓷ꓾ ꓮꓽ ꓟꓬꓹ ꓧꓪ ꓬꓰ ꓙ ꓗꓷˍ ꓟꓲ ꓮꓽ ꓟꓬꓹ ꓧꓪ ꓳ ꓠꓴ ꓟ ꓟꓬꓱꓽ ꓬꓰ ꓗꓷꓳ꓿ ꓖꓳ ꓟ ꓑꓶꓸ ꓓꓴ ꓠꓲ ꓪꓴ-ꓢ ꓦꓶ ꓠꓲ ꓬꓲ ꓪꓽ ꓠꓯꓸꓼ ꓗꓪ ꓐꓬ ꓔꓴ ꓡ ꓗꓷꓳ ꓐꓯ ꓓꓴ ꓟ ꓠꓽ ꓠꓲ ꓕꓱ ꓡꓱ ꓥꓳ꓿ ꓳ ꓟ ꓑꓶꓸ ꓓꓴ ꓠꓲ ꓠꓲꓸ ꓟꓲ ꓣꓳ ꓐꓴ ꓜꓲ ꓢꓴ ꓢꓲ ꓤ ꓦ ꓗꓪ ꓙ ꓖꓴ ꓫꓱꓽ ꓢꓴ ꓥ ꓕ ꓑꓳꓸˍ ꓟꓲ ꓠꓴ ꓤꓶꓻ ꓦꓬꓼ ꓠꓬꓲ ꓠꓯꓸꓼ ꓗꓪ ꓫꓸ ꓟ ꓔꓳꓹ ꓜꓳꓽ ꓡ ꓕꓯ ꓠꓴ ꓢꓽˍ ꓟ ꓔꓳꓹ ꓜꓳꓽ ꓡ ꓟ ꓤꓶꓻ ꓦꓬꓼ ꓠꓬꓲ ꓔꓯ ꓓꓵꓽ ꓙ ꓛꓲ ꓝꓲ꓿ ꓠꓴ ꓫꓸ ꓟ ꓔꓳꓹ ꓜꓳꓽ ꓡ ꓕꓯ ꓗꓳꓸ ꓢꓲ ꓗꓪ ꓣꓳ ꓕꓯꓽ ꓢꓲ ꓫꓸ ꓢꓴ ꓟ ꓔꓯ ꓟꓬ ꓔꓱꓹ ꓡꓳꓸ ꓢꓲ ꓠꓬꓲ ꓠꓴ ꓤꓶꓻ ꓦꓬꓼ ꓠꓬꓲ ꓗꓪ ꓥꓪ ꓔꓯ ꓠꓽ ꓠꓲ ꓪꓴ-ꓢ ꓡꓰ ꓔꓲ ꓧꓳꓽ ꓙꓰ ꓖꓶ ꓔꓬ ꓐꓷ ꓐꓯ ꓢꓲ ꓠꓲ ꓠꓴ ꓠꓲꓹ ꓟ ꓔꓯ ꓢꓲ ꓡꓲ ꓡꓲ ꓝꓲ ꓠꓲ ꓠꓴ ꓟ ꓫꓬꓹ ꓧꓪ ꓐꓴ ꓳ ꓠꓴ ꓟ ꓫꓵꓻ ꓔꓯ ꓠꓽ ꓬꓲ ꓢꓲ ꓠꓬꓲ ꓧꓳꓽ ꓫꓵꓽ ꓬꓲ ꓫꓵꓽ ꓕꓱ ꓟ ꓘꓴ ꓠꓯꓸꓼ ꓗꓪ ꓳ ꓠꓴ ꓟ ꓫꓵꓻ ꓕꓱ ꓟ ꓠꓽ ꓠꓲ ꓪꓴ-ꓢ ꓟꓲꓽ ꓙꓬ ꓗꓪ ꓣꓱꓽ ꓟꓽ ꓬꓯꓼ ꓐꓷ꓿ ꓬꓲ-ꓢꓷ-ꓡꓰ ꓐꓴ ꓳ ꓠꓴ ꓗꓷ ꓟ ꓑꓶꓸ ꓓꓴ 20 ꓘꓳꓼ ꓟ ꓚꓳ ꓑꓳꓸ ꓡꓰ ꓔꓲ ꓘꓷ-ꓠ ꓟꓵꓽ ꓗꓪ ꓓꓵꓽ ꓬꓰ ꓥ꓿ ꓖꓳ ꓟ ꓡꓰ ꓐꓰ ꓕꓲ ꓡꓬ ꓙꓲ-ꓢꓴ ꓢꓲ ꓤ ꓐꓴ ꓕꓲ ꓣꓳ ꓡꓰ ꓕꓲ ꓣꓳ ꓠꓬ ꓦ ꓠꓯꓸꓼ ꓗꓪ ꓞꓳ ꓫꓵꓽ ꓤ ꓡꓰ ꓐꓰ ꓬꓰ ꓢꓲ ꓠꓬꓲ ꓠꓴ ꓤꓶꓻ ꓦꓬꓼ ꓠꓬꓲ ꓠꓯꓸꓼ ꓗꓪ ꓡꓯꓼ ꓫꓵ ꓙꓰ ꓕꓽ ꓢꓲ ꓠꓲ ꓪꓴ-ꓢ ꓬꓲ ꓒꓱꓽ ꓔꓯ ꓟꓳꓻ ꓬꓰ ꓟ ꓦꓬꓼ ꓠꓬꓲ ꓗꓪ ꓠꓴ ꓗꓹ ꓛꓲ ꓛꓲ ꓡꓰ ꓐꓰ ꓬꓲ ꓐꓰ ꓜꓲ ꓪ ꓥ ꓐꓯ ꓓꓳ ꓟ ꓔꓯ ꓓꓵꓽ ꓙ ꓧꓪꓸ ꓛꓲ ꓢꓲ ꓠꓲ ꓳ ꓠꓴ ꓟ ꓢꓰꓽ ꓮꓽ ꓙꓵ ꓔꓯ ꓡꓳ ꓗꓷ ꓢꓲ ꓠꓲ ꓙꓲ-ꓢꓴ ꓠꓯꓸꓼ ꓗꓪ ꓕꓲ ꓡꓬ ꓐꓰ ꓙꓰ ꓡꓯ ꓐꓯ ꓢꓲ ꓢꓯꓼ ꓖꓶ ꓠꓲꓹ ꓫꓵ ꓟ ꓐꓯ ꓘꓶ ꓠꓽ ꓠꓲ ꓕꓲ ꓗꓪ ꓥ ꓪ꓿ ꓑ ꓙꓽ ꓟꓶ ꓢꓴ ꓮꓽ ꓙꓵ ꓢꓴ ꓐꓴ ꓔꓯ ꓪꓴ-ꓢ ꓡꓰ ꓙꓽ ꓟ ꓶꓼ ꓥꓳ ꓙꓱꓽ ꓖꓶ ꓟ ꓟꓶ ꓝꓲ ꓪꓽ ꓘꓴ ꓠꓲ ꓦ-ꓡꓱ-ꓡꓴ-ꓬ꓿ ꓥꓪ ꓠꓴ ꓮꓽ ꓐꓽ ꓐꓹ ꓐ ꓪꓴ-ꓢ ꓳ꓾ ꓠꓴ ꓣꓱꓽ ꓛꓰ ꓕꓽ ꓟ ꓑꓶꓸ ꓓꓴ ꓫꓸ ꓟ ꓡꓳ꓿ ꓘꓳ ꓫꓵꓽ ꓬꓲ ꓫꓵꓽ 22 ꓠꓬꓲ ꓟ ꓟꓶꓽ ꓘꓶꓽ ꓗꓪ ꓮꓽ ꓘꓶꓸ ꓒꓵꓽ ꓟ ꓠꓴ ꓐꓯ ꓘꓶ ꓕꓯ ꓥꓪ ꓠꓴ ꓢꓳ ꓣꓴ ꓟꓶ ꓝꓲˍ ꓟ ꓣꓱꓽ ꓛꓰ ꓟꓶˍ ꓟ ꓑꓶꓸ ꓓꓴ ꓥ ꓟꓲ ꓫꓸ ꓟꓳ꓿ ꓬꓲ-ꓢꓷ-ꓡꓰ ꓐꓴ ꓤꓶꓻ ꓦꓬꓼ ꓠꓬꓲ ꓠꓯꓸꓼ ꓗꓪ ꓳ ꓠꓴꓽ ꓗꓷ ꓟ ꓑꓶꓸ ꓓꓴ ꓠꓲ 20 ꓘꓳꓼ ꓟ ꓖꓼ ꓑꓳꓸ ꓟ ꓠꓽ ꓠꓲ ꓮꓽ ꓙꓵ ꓫꓵꓻ ꓖꓴ ꓡꓰ ꓢꓲ ꓠꓬꓲ ꓐꓹ ꓐ ꓪꓴ-ꓢ ꓳ꓾ ꓬꓳ-ꓢꓴ ꓡꓰ ꓘꓷ-ꓠ ꓟꓵꓽ ꓗꓪ ꓓꓵꓽ ꓬꓰ ꓗꓷ ꓓꓴ ꓟ ꓥ ꓪ꓿ ꓠꓲꓸ ꓟꓲ ꓥꓪ ꓠꓴ ꓙꓲ-ꓢꓴ ꓢꓲ ꓤ ꓐꓴ ꓠꓽ ꓠꓲ ꓦ ꓠꓯꓸꓼ ꓗꓪ ꓙ ꓖꓴ ꓫꓱꓽ ꓔꓬ ꓟ ꓑꓶꓸ ꓓꓴ ꓠꓲ ꓠꓴ ꓳ ꓠꓴꓽ ꓗꓷ ꓕꓯ ꓠꓴ ꓤ ꓠꓱ ꓤ ꓐꓰ ꓟꓽ ꓬꓰ ꓥꓳ ꓐꓯ ꓐꓷˍ ꓕꓯ ꓠꓬ ꓐꓹ ꓐ ꓪꓴ-ꓢ ꓬꓲ ꓡꓰ ꓧꓳꓽ ꓙꓰˍ ꓟ ꓗꓴꓷꓼ ꓗꓪ ꓠꓴ ꓛꓰꓻ ꓡꓰ ꓓꓴˍ ꓡꓰ ꓥ ꓐꓯ ꓢꓲ ꓠꓲꓸ ꓟꓲ ꓥꓪ ꓠꓴ ꓠꓴ ꓐꓯ ꓘꓶ ꓔꓯ ꓢꓳ ꓣꓴ ꓗꓷꓳ꓿ ꓠꓴ ꓢꓲꓽ ꓫꓬ ꓟ ꓦ ꓡꓰ ꓥꓪ ꓠꓴ ꓠꓲꓹ ꓟ ꓠꓯꓸꓼ ꓗꓪ ꓔꓳꓹ ꓠꓷꓼ ꓖꓶ ꓡꓯ꓿ ꓖꓳ ꓡꓱ ꓢꓲ ꓠꓲ ꓥꓪ ꓠꓴ ꓢꓯꓸ ꓔꓯ ꓟ ꓤꓶꓻ ꓦꓬꓼ ꓠꓬꓲ ꓠꓯꓸꓼ ꓗꓪ ꓠꓲꓹ ꓡꓶꓸ ꓢꓲꓽ ꓡꓶꓸ ꓢꓲ ꓠꓲ ꓥꓪ ꓠꓴ ꓘꓳꓼ ꓫꓵꓽ ꓬꓲ ꓫꓵꓽ ꓥ ꓟ ꓡꓰ ꓐꓰ ꓕꓲ ꓡꓬ ꓕꓲ ꓘꓳꓼ ꓡꓱꓸꓼ ꓗꓪ ꓬꓲ ꓫꓵꓽ ꓟ ꓞꓳ ꓤ ꓬꓰ ꓢꓲ ꓠꓴ ꓔꓯ ꓟꓬꓱ ꓓꓳꓽ ꓖꓶ ꓐ ꓡ ꓝꓲ꓿ ꓟꓸ ꓟꓲ ꓟꓽ ꓟꓲ ꓡꓰ ꓠꓹ ꓟ ꓐꓱ ꓶ ꓒꓵꓽˍ ꓟ ꓬꓰ-ꓢꓴ ꓟꓬꓱ ꓗꓪ ꓐꓰ ꓓꓰꓽˍ ꓥꓳ꓿ ꓕꓱ ꓡꓱ ꓒꓵꓽ ꓡ ꓝꓲ꓿